ꓶꓼ ꓜꓴ ꓫꓱꓹ ꓙꓳˍ ꓟ ꓦꓬꓼ ꓠꓬꓲ ꓒꓱ ꓡ ꓚꓰ꓿ ꓪꓴ-ꓢ ꓐꓯ ꓘꓶꓽ ꓗꓪ ꓐꓰ ꓢꓯꓼ ꓪꓽ ꓣꓴ ꓠꓹ ꓟ ꓟꓸ ꓟꓲ ꓕꓲ ꓝꓲꓸ ꓔꓯ ꓱ' ꓠꓲꓹ ꓫꓵˍ ꓡꓳ꓿ ꓬꓳ-ꓐꓰ ꓕꓳ 5 ꓕꓱ ꓟ 7 ꓝꓲꓸ ꓗꓪ ꓖꓳ ꓡꓱ ꓥ ꓟꓲ ꓮꓸ ꓔꓳꓸ ꓟꓶꓽ ꓜꓲꓼ ꓐꓱ ꓓꓯ ꓙꓲˍ ꓟ ꓡꓰ ꓐꓰ ꓞꓳ ꓤ ꓐꓴ ꓠꓽ ꓫꓸ ꓙꓵ ꓠꓹ ꓟ ꓦꓵꓻ ꓔ ꓡꓳ꓿ ꓱ' ꓗꓳꓸ ꓗꓷ ꓟ ꓪꓴ-ꓢ ꓐꓯ ꓘꓶꓽ ꓗꓪ ꓐꓰ ꓑ ꓙꓽ ꓡꓰ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓡꓰ ꓚꓰ꓿ ꓱ' ꓗꓷ ꓟ ꓟꓸ ꓟꓲ ꓕꓱ ꓟ ꓗꓪ ꓐꓰ ꓬꓲ ꓕꓲ-ꓟꓳ-ꓕꓲ ꓟ ꓣꓴ ꓔ ꓟ ꓠꓬ ꓡ ꓞꓳ ꓫꓸ ꓙꓵˍ ꓟ ꓬꓲ ꓙ ꓖꓴ ꓐꓯ ꓢꓲ ꓠꓬꓲ ꓕꓲ-ꓟꓳ-ꓕꓲ ꓟ ꓣꓴ ꓔ ꓟ ꓥ ꓡꓳ꓿ ꓟꓲ ꓠꓯ ꓕꓱ ꓟ ꓕꓯꓽ ꓢꓲ ꓗꓪ ꓪꓴ-ꓢ ꓡ ꓞꓳ ꓥ ꓟꓲ꓾ ꓪꓴ-ꓢ ꓡ ꓞꓳ ꓟꓽ ꓥ ꓢꓴ ꓥ ꓟꓲ꓾ ꓞꓳ ꓟꓳꓽ ꓥ ꓟꓲ꓾ ꓤ ꓠꓱꓼ ꓥ ꓟꓲ꓾ ꓞꓳ ꓡꓯꓸ ꓥ ꓟꓲ꓾ ꓞꓳ ꓙꓱ ꓥ ꓟꓲ꓾ ꓟꓽ ꓫꓱꓸ ꓡꓯꓽ ꓘꓳ ꓟ ꓫꓸ ꓙꓵ ꓓꓴ ꓠꓬ ꓮꓽ ꓟ ꓔꓯ ꓥ ꓟꓲ ꓔꓳꓹ ꓜꓳꓽ ꓔꓬ ꓟ ꓔꓯ ꓔꓱꓹ ꓟꓳ ꓪ ꓓꓻˍ ꓡꓳ꓿ ꓕꓱ ꓡꓱ ꓐꓰ ꓔꓳꓹ ꓜꓳꓽ ꓡ ꓟ ꓬꓲ ꓙ ꓖꓴ ꓠꓬ ꓮꓸ ꓫꓵ ꓑꓶꓸ ꓓꓴ ꓥ ꓐꓯ ꓠꓬ ꓪꓴ-ꓢ ꓐꓯ ꓘꓶꓽ ꓗꓪ ꓐꓰ ꓟꓲ ꓠꓯ ꓡ ꓞꓳ ꓐꓴ ꓫꓸ ꓙꓵˍ ꓟ ꓔꓯ ꓧꓪ ꓠꓬꓲ ꓟꓲꓹ ꓠꓬꓲ ꓗꓷ ꓠꓬ ꓬꓲ ꓙ ꓖꓴ ꓟꓳꓻ ꓡ ꓡꓳ꓿ ꓪꓴ-ꓢ ꓐꓯ ꓘꓶꓽ ꓠꓯꓸꓼ ꓗꓪ ꓟꓸ ꓖꓶ ꓔ ꓟ ꓗꓪ ꓐꓰ ꓢꓯꓼ ꓪꓽ ꓣꓴ ꓓꓴ ꓬꓰ ꓡꓯ꓿ ꓬꓲ ꓪꓴꓸ ꓕꓲ ꓫꓵꓽ ꓠꓬ ꓡ ꓞꓳ ꓠꓬ ꓫꓸ ꓙꓵ ꓠꓹ ꓟ ꓐꓬꓱꓼ ꓦꓵꓻ ꓔ ꓡꓳ꓿ ꓬꓳ-ꓐꓰ ꓕꓳ ꓠꓯꓸꓼ ꓗꓪ ꓡ ꓞꓳ ꓠꓬ ꓫꓸ ꓙꓵ ꓠꓹ ꓟ ꓐꓬꓱꓼ ꓦꓵꓻ ꓔ ꓡꓳ ꓐꓰ ꓟꓸ ꓖꓶ ꓔ ꓡꓳ꓿ ꓦꓵꓻ ꓡ ꓢꓴ ꓥ ꓕ ꓑꓳꓸ ꓠꓬ ꓫꓸ ꓙꓵ ꓠ ꓗꓹ ꓥꓳ꓿ ꓡ ꓞꓳ ꓬꓲ ꓡ ꓟ ꓬꓲ ꓙ ꓖꓴ ꓠꓬ ꓫꓸ ꓙꓵ ꓠꓹ ꓟ ꓐꓱ ꓬꓲ ꓔꓶ ꓙꓱꓼ ꓗꓷ ꓢꓲ ꓠꓬꓲ ꓡ ꓟ ꓗꓪ ꓐꓰ ꓥ ꓡꓳ꓿ ꓮꓸ ꓫꓵ ꓑꓶꓸ ꓓꓴ ꓥ ꓐꓯ ꓠꓬ ꓣꓳ-ꓟ ꓕꓳ 5 ꓕꓱ ꓟ 12 ꓝꓲ ꓗꓪ ꓠꓬ ꓚꓴꓲ ꓙꓳˍ ꓟ ꓑꓶꓸ ꓓꓴ ꓐꓯˍ ꓡꓳ꓿ ꓬꓳ-ꓦ ꓕꓳ ꓶ 8 ꓕꓱ ꓟ 44 ꓝꓲ ꓗꓪ ꓠꓬ ꓢ-ꓓꓯ ꓬꓲ ꓤ ꓐꓴ ꓥ ꓠꓬꓲ ꓟꓸ ꓖꓶ ꓔ ꓡꓳ꓿ ꓣꓳ-ꓟ ꓕꓳ 5 ꓕꓱ ꓟ 10 ꓝꓲ ꓗꓪ ꓠꓬ ꓪꓴ-ꓢ ꓐꓰ ꓞꓳ ꓜꓴ ꓡꓯꓽ ꓘꓳ ꓢꓴ ꓥ ꓟ ꓑꓶꓸ ꓓꓴ ꓣꓳ ꓠꓬ ꓫꓸ ꓙꓵˍ ꓟ ꓕꓱ ꓟ ꓮ ꓡꓲ ꓥ ꓟꓲ ꓔꓳꓹ ꓜꓳꓽ ꓠ ꓗꓷ ꓡꓰˍ ꓟ ꓡ ꓞꓳ ꓡꓰ ꓥ ꓐꓷˍ ꓐꓯˍ ꓟ ꓔꓱꓹ ꓟꓳ ꓪ ꓓ꓿ ꓠꓬꓲ ꓘꓶꓽ ꓕꓲ ꓘꓶꓽ ꓗꓪ ꓠꓬ ꓡ ꓞꓳ ꓫꓸ ꓙꓵˍ ꓟ ꓬꓲ ꓙ ꓖꓴ ꓠꓬ ꓮꓸ ꓫꓵ ꓑꓶꓸ ꓓꓴ ꓥ ꓐꓯ ꓠꓬ ꓟꓲ ꓠꓯ ꓕꓱ ꓟ ꓕꓯꓽ ꓢꓲ ꓗꓪ ꓠꓬ ꓪꓴ-ꓢ ꓙꓵꓽ ꓔ ꓟ ꓕꓯꓽ ꓢꓲ꓾ ꓟꓲ ꓠꓯ ꓕꓱ ꓟ ꓠꓬ ꓢ-ꓓꓯ ꓡꓰ ꓙꓵꓽ ꓔ ꓟ ꓟꓲ ꓠꓯ ꓥ ꓟ ꓑꓶꓸ ꓓꓴ ꓫꓸ ꓙꓵˍ ꓟ ꓔꓳꓹ ꓜꓳꓽ ꓡ ꓥꓳ꓿ ꓢ-ꓓꓯ ꓐꓯˍ ꓟ ꓠꓬ ꓡ ꓞꓳ ꓔꓯ ꓐꓬ ꓡꓰ ꓚꓱꓹ ꓡꓰ ꓬꓰ ꓢꓴ ꓥ ꓡꓳ꓿ ꓖꓳ ꓟ ꓑꓶꓸ ꓓꓴ ꓬꓳ-ꓦ ꓕꓳ 10 ꓕꓱ ꓟ 10 ꓝꓲ ꓗꓪ ꓠꓬ ꓞꓳ ꓘꓴꓽ ꓠꓽ ꓘꓴꓽ ꓠꓹ ꓟ ꓐꓰ ꓢꓰꓼ ꓠꓹ ꓟ ꓐꓰ ꓐꓬ ꓡꓰ ꓝꓲ ꓠꓹ ꓟ ꓟꓽ ꓥ ꓠꓬ ꓬꓲ ꓟꓽ ꓡ꓿ ꓢ-ꓓꓯ ꓬꓲ ꓔꓶ ꓙꓱꓼ ꓠꓬ ꓡ ꓞꓳ ꓥ ꓕ ꓑꓳꓸ ꓔꓯ ꓫꓸ ꓙꓵ ꓠꓹ ꓟ ꓐꓬꓱꓼ ꓐꓬ ꓡꓰ ꓝꓲ ꓢꓴ ꓥ ꓟ ꓔꓯ ꓔꓱꓹ ꓟꓳ ꓪ ꓓ꓿ ꓖꓳ ꓟ ꓑꓶꓸ ꓓꓴ ꓟꓲ ꓠꓯ ꓕꓱ ꓟ ꓠꓬ ꓬꓲ ꓡꓰ ꓙꓵꓽ ꓔ ꓟ ꓟꓲ ꓠꓯ ꓥ ꓟ ꓑꓶꓸ ꓓꓴ ꓟꓲ ꓠꓯ ꓕꓱ ꓟ ꓗꓪ ꓔꓬ ꓢꓴ ꓥ ꓕ ꓑꓳꓸ ꓠꓬ ꓫꓸ ꓙꓵ ꓟ ꓕꓱ ꓟ ꓔꓯ ꓠꓬ ꓮ ꓡꓲ ꓐꓯ ꓗꓴ ꓥ ꓡꓰ ꓡꓲ ꓗꓷ ꓟꓽ ꓓ꓿ ꓮ ꓡꓲ ꓟꓬ ꓞꓲ ꓙꓵꓻ ꓠꓲꓹ ꓜꓳꓽ ꓥ ꓐꓯ ꓥ ꓟꓲ ꓡꓲ ꓗꓷ ꓟꓽ ꓓ꓿ ꓫꓸ ꓙꓵ ꓟ ꓕꓱ ꓟ ꓠꓬ ꓮꓽ ꓟ ꓥ ꓟꓲ ꓔꓳꓹ ꓜꓳꓽ ꓠ ꓗꓷ ꓡꓰ ꓥꓳ ꓐꓯ ꓟ ꓔꓯ ꓔꓱꓹ ꓟꓳ ꓪ ꓓ ꓡꓳ꓿ ꓢ ꓘꓶꓽ ꓕꓲ ꓘꓶꓽ ꓗꓪ ꓠꓬ ꓮꓸ ꓫꓵ ꓑꓶꓸ ꓓꓴ ꓫꓸ ꓙꓵ ꓐꓯ ꓠꓬ ꓠꓲꓹ ꓟ ꓠꓯꓸꓼ ꓗꓪ ꓮ ꓡꓲ ꓓꓵꓽ ꓙꓽ ꓟꓶ ꓠꓬ ꓖꓳ ꓡꓱ ꓞꓳ ꓙꓳ ꓟ ꓑꓶꓸ ꓓꓴ ꓫꓸ ꓙꓵ ꓟ ꓔꓳꓹ ꓜꓳꓽ ꓡ ꓡꓳ꓿ ꓮꓽ ꓟ ꓐꓯ ꓘꓶꓽ ꓔꓯ ꓟꓲ ꓟꓽ ꓠ ꓠꓹ꓾ ꓮꓽ ꓐꓽ ꓮ ꓟ ꓐꓯ ꓘꓶꓽ ꓟꓲ ꓟꓽ ꓠ ꓠꓹ꓾ ꓟꓸ ꓒ ꓟꓸ ꓟ ꓐꓯ ꓘꓶꓽ ꓟꓲ ꓟꓽ ꓠ ꓠꓹ꓾ ꓪꓴ-ꓢ ꓐꓯ ꓘꓶꓽ ꓟꓲ ꓬꓲ ꓠꓯꓸꓼ ꓗꓪ ꓟꓽ ꓜꓳ꓾ ꓬꓲ ꓠꓲꓹ ꓟ ꓗꓪ ꓮ ꓡꓲ ꓓꓵꓽ ꓙꓽ ꓟꓶ ꓠꓬ ꓖꓳ ꓡꓱ ꓢꓯꓸ ꓔꓯ ꓢꓴ ꓞꓳ ꓙꓳ ꓢꓴ ꓠꓬ ꓫꓸ ꓙꓵ ꓟ ꓕꓱ ꓟ ꓟꓶ ꓡꓳ ꓐꓰ ꓔꓱꓹ ꓟꓳ ꓪ ꓓ꓿ ꓖꓳ ꓡꓱ ꓠꓬ ꓫꓸ ꓙꓵ ꓟ ꓕꓱ ꓟꓬ ꓫꓵꓽ ꓗꓪ ꓐꓰ ꓡꓲ ꓗꓷ ꓠꓹ ꓟ ꓐꓬꓱꓼ ꓬꓲ ꓚꓱꓹ ꓟꓽ ꓜꓳ ꓐꓯ ꓠꓬ ꓫꓸ ꓙꓵ ꓟ ꓗꓪ ꓐꓰ ꓡꓲ ꓗꓷ ꓠꓹ ꓟ ꓐꓬꓱꓼ ꓬꓲ ꓚꓱꓹ ꓠꓬ ꓜꓳ ꓡꓳ꓿ ꓬꓲ ꓚꓱꓹ ꓕꓱ ꓟ ꓠꓬ ꓮ ꓡꓲ ꓗꓪ ꓜꓳ ꓐꓯ ꓠꓬ ꓪꓴ-ꓢ ꓐꓯ ꓘꓶꓽ ꓠꓯꓸꓼ ꓗꓪ ꓣꓳ ꓱ ꓢꓲ ꓠꓬꓲ ꓢꓯꓼ ꓪꓽ ꓣꓳ ꓓꓴ ꓬꓲ ꓡꓯ꓿ 32 ꓚꓱꓹ ꓟ ꓟꓴ ꓖꓪ 8 ꓝꓲ ꓗꓪ ꓥꓪ ꓠꓬ ꓠꓴ ꓔꓯ ꓟꓸ ꓖꓶ ꓢꓲ ꓠꓴ ꓫꓱꓽ ꓠ ꓗꓹ ꓟ ꓚꓱꓹ ꓠꓴ ꓔꓯ ꓖꓴ ꓟꓸ ꓖꓶ ꓥꓳ꓿ ꓥꓪ ꓟꓬ ꓢꓲꓽ ꓠꓬ ꓠꓴ ꓔꓯ ꓔꓱꓹ ꓞꓹ ꓢꓲ ꓠꓴ ꓔꓯ ꓚꓴꓽ ꓬꓲ ꓖꓶ ꓥꓳ ꓐꓰ ꓟꓸ ꓖꓶ ꓔ ꓡꓳ꓿ ꓪꓴ-ꓢ ꓡꓰ ꓟꓸ ꓖꓶ ꓟ ꓠꓯꓸꓼ ꓗꓪ ꓠꓬ ꓫꓱꓽ ꓠꓹ ꓟ ꓚꓱꓹ ꓔꓯ ꓠꓬ ꓬꓲ ꓗꓪ ꓐꓰ ꓣꓳ ꓟꓲ ꓢ ꓫꓬꓹ ꓖꓶ ꓥꓳ ꓐꓰ ꓕꓱ ꓡꓰ ꓐꓰ ꓟꓸ ꓖꓶ ꓔ ꓡꓳ꓿ ꓪꓴ-ꓢ ꓡꓰ ꓖꓴ ꓟꓸ ꓖꓶ ꓟ ꓚꓱꓹ ꓠꓯꓸꓼ ꓗꓪ ꓣꓳ ꓫꓱꓽ ꓙꓰ ꓥꓳ ꓐꓯ ꓠꓬ ꓫꓸ ꓙꓵ ꓟ ꓕꓱ ꓟ ꓠꓬ ꓪꓴ-ꓢ ꓡꓰ ꓣꓳ ꓔꓯ ꓡꓳ ꓡꓳ ꓤ ꓡꓰ ꓧꓳꓽ ꓗꓴꓸ ꓖꓶ ꓟ ꓔꓯ ꓔꓱꓹ ꓟꓳ ꓪ ꓓ ꓡꓳ꓿ ꓪꓴ-ꓢ ꓐꓯ ꓘꓶꓽ ꓠꓯꓸꓼ ꓗꓪ ꓕꓱ ꓡꓱ ꓐꓰ ꓟꓸ ꓖꓶ ꓔ ꓡꓳ꓿ ꓬꓲ-ꓡꓲ-ꓟꓲ ꓕꓳ ꓶ 17 ꓕꓱ ꓟ 5 ꓝꓲ ꓗꓪ ꓠꓬ ꓬꓲ ꓧꓳꓽ ꓧꓪꓽ ꓡꓰ ꓕꓱ ꓡꓱ ꓐꓯ ꓡꓳ꓿ ꓞꓳ ꓤ ꓔꓯ ꓦ ꓡꓱ ꓢꓲ ꓧꓪ ꓖꓴ ꓓꓵꓽ ꓙꓳ ꓟ ꓞꓳ ꓤ ꓔꓯ ꓠꓬ ꓬꓲ ꓦ ꓡꓱ ꓐꓳ ꓟ ꓡꓯꓼ ꓪꓵꓼ ꓚꓬꓹ ꓢꓲ ꓠꓬꓲ ꓬꓲ ꓠꓲꓹ ꓟ ꓠꓬ ꓬꓲ ꓧꓳꓽ ꓧꓪꓽ ꓔꓯ ꓐꓰ ꓧꓹ ꓙꓰ ꓟ ꓞꓳ ꓤ ꓠꓬ ꓙꓱꓽ ꓔ ꓟ ꓥ ꓡꓳ ꓐꓰ ꓟꓸ ꓖꓶ ꓔ ꓡꓳ꓿ ꓪꓴ-ꓢ ꓚꓱꓹ ꓗꓪ ꓐꓰ ꓧꓹ ꓙꓰ ꓢꓴ ꓥꓳ ꓐꓯ ꓠꓬ ꓮ ꓡꓲ ꓥ ꓟꓲ ꓫꓸ ꓙꓵ ꓟ ꓠꓬ ꓟꓽ ꓡꓲ ꓗꓷ ꓐꓷ ꓐꓯ ꓟ ꓔꓱꓹ ꓟꓳ ꓪ ꓓ꓿ ꓖꓳ ꓟ ꓑꓶꓸ ꓓꓴ ꓟꓲ ꓠꓯ ꓕꓱ ꓟ ꓠꓯꓸꓼ ꓗꓪ ꓣꓳ ꓔꓬ ꓕꓯ ꓠꓬ ꓮꓽ ꓘꓶꓸ ꓐꓰ ꓧꓹ ꓟ ꓠꓬ ꓪꓴ-ꓢ ꓚꓱꓹ ꓠꓯꓸꓼ ꓗꓪ ꓞꓳ ꓙꓳ ꓗꓴꓸ ꓠꓹ ꓟ ꓐꓱ ꓮꓽ ꓘꓶꓸ ꓐꓰ ꓬꓰ ꓚꓬ꓿ ꓪꓴ-ꓢ ꓐꓰ ꓕꓲ ꓡꓰ ꓫꓱꓽ ꓙꓰˍ ꓥꓳ ꓐꓯ ꓠꓬ ꓣꓳ ꓤꓲ ꓠꓯꓸꓼ ꓗꓪ ꓮ ꓡꓲ ꓫꓵꓽ ꓔꓳꓹ ꓜꓳꓽ ꓡ ꓐꓯ ꓠꓬ ꓬꓲ-ꓡꓲ-ꓟꓲ ꓕꓳ 17 ꓕꓱ ꓟ 8 ꓝꓲ ꓗꓪ ꓠꓬ ꓮ ꓡꓲꓳ ꓐꓯ ꓠꓬ ꓬꓲ ꓠꓽ ꓬꓲꓻ ꓙꓬ ꓘꓶꓽ ꓗꓪ ꓔꓶ ꓔ ꓟ ꓢꓲ ꓜꓲꓼ ꓡꓰ ꓐꓰ ꓗꓹ ꓡꓳ꓿ ꓬꓲ ꓚꓰ ꓠꓬ ꓠꓯꓺ ꓬꓰ ꓘꓶꓽ ꓗꓪ ꓛꓱꓽ ꓙꓰ ꓢꓲ ꓞꓻ ꓡ ꓥ ꓟꓲ ꓬꓲ ꓟꓽ ꓜꓳ꓿ ꓬꓲ ꓒꓬꓽ ꓠꓽ ꓠꓲꓹ ꓛꓵꓽ ꓛꓵꓽ ꓗꓹ ꓠꓬꓲ ꓟꓵꓽ ꓘꓳꓼ ꓘꓹ ꓡꓰ ꓕꓯˍ ꓟꓲ ꓜꓽ ꓫꓸ ꓟꓽ ꓛꓵ꓿ ꓬꓲ ꓢꓲꓽ ꓓꓱꓼˍ ꓟ ꓟꓲ ꓟꓽ ꓠꓽ ꓡꓰ ꓐꓰ ꓟꓸ ꓖꓶ ꓔ ꓡꓳ꓿ ꓕꓱ ꓟ ꓠꓬ ꓟꓲ ꓠꓯ ꓕꓱ ꓟ ꓕꓯꓽ ꓢꓲ ꓗꓪ ꓔꓬ ꓕꓯ ꓪꓴ-ꓢ ꓚꓱꓹ ꓗꓪ ꓣꓳ ꓫꓱꓽ ꓙꓰˍ ꓠꓬ ꓫꓸ ꓙꓵˍ ꓟ ꓕꓱ ꓟ ꓗꓪ ꓐꓰ ꓡꓲ ꓗꓷ ꓢꓲ ꓠꓬꓲ ꓪꓴ-ꓢ ꓗꓪ ꓐꓰ ꓣꓳ ꓔꓯ ꓧꓳꓽ ꓗꓳꓸ ꓖꓶˍ ꓟ ꓐꓰ ꓪꓴ-ꓢ ꓠꓯꓸꓼ ꓗꓪ ꓙꓳˍ ꓟ ꓢꓲ ꓡꓲ ꓟ ꓣꓱꓽ ꓛꓰ ꓖꓳ ꓟ ꓘꓳ ꓣꓴ ꓟꓶ ꓡꓰˍ ꓥꓳ ꓐꓰ ꓐꓯ ꓔ ꓟ ꓥ ꓡꓳ꓿ ꓖꓳ ꓟ ꓑꓶꓸ ꓓꓴ ꓟꓲ ꓠꓯ ꓕꓱ ꓟ ꓕꓯꓽ ꓢꓲ ꓗꓪ ꓣꓳ ꓢꓯꓸ ꓔꓬ ꓕꓯ ꓫꓸ ꓙꓵ ꓓꓴ ꓕꓱ ꓟ ꓔꓳꓹ ꓜꓳꓽ ꓡ ꓥ ꓟꓲ ꓪꓴ-ꓢ ꓠꓯꓸꓼ ꓗꓪ ꓣꓳ ꓠꓲꓹ ꓗꓴ ꓟꓬ ꓗꓴˍ ꓟ ꓙꓳˍ ꓥꓳ ꓐꓯ ꓠꓬ ꓢ ꓢ ꓡꓳ ꓡꓳ ꓤ ꓡꓰ ꓗꓳꓹ ꓙꓰ ꓐ ꓡ ꓡꓳ ꓐꓰ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓟ ꓥꓳ꓿ ꓑ ꓙꓽ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓡꓰ ꓚꓰ꓿